ꓠꓲꓹ ꓠꓯꓸ ꓟ ꓬꓲꓼ ꓤ ꓠꓬꓲ ꓤ ꓐꓴ ꓮꓽ ꓙꓵ ꓢꓴ ꓔꓯ ꓢꓲ ꓒꓽ ꓠꓯꓸ ꓗꓪ ꓧꓪꓸ ꓧꓪ ꓐꓰ ꓡꓯꓼ ꓒꓯꓹ ꓝꓸ ꓩꓴ ꓡ ꓥꓳ꓿ ꓣꓳ ꓟꓲ ꓠꓯ ꓕꓱ ꓟ ꓗꓪ ꓞꓳ ꓤ ꓪꓴꓸ ꓓꓵ ꓣꓱꓽ ꓔꓬ ꓢꓴ꓾ ꓞꓳ ꓤ ꓔꓯ ꓧꓳꓽ ꓪꓴꓸ ꓟꓳꓻ ꓔꓬ ꓢꓴ ꓠꓬ ꓚꓲ ꓛꓬ ꓗꓸ ꓠꓯꓸ ꓢꓲ ꓖꓼ ꓢꓴ ꓔꓯ ꓮ ꓡꓲ ꓐꓯ ꓢꓲ ꓧꓳꓽ ꓪꓴꓸ ꓟꓳꓻ ꓔꓬ꓾ ꓮ ꓡꓲ ꓐꓯ ꓢꓲ ꓫꓬꓼ ꓖꓶ ꓔꓬ ꓐꓯ ꓟ ꓠꓬ ꓥꓪ ꓗꓸ ꓠꓯꓸ ꓖꓼ ꓡꓯ꓾ ꓥꓪ ꓗꓸ ꓠꓯꓸ ꓖꓼ ꓠꓬ ꓠꓴ ꓪꓽ ꓙꓳ ꓙꓽ ꓥꓳ꓾ ꓠꓴ ꓪꓽ ꓗꓹ ꓞꓲꓽ ꓥꓳ꓾ ꓠꓴ ꓪꓽ ꓤꓲ ꓐꓱ ꓶ ꓙꓳ ꓢ ꓥꓳ꓾ ꓥꓪ ꓬꓰ ꓟ ꓔꓯ ꓞꓳ ꓡꓯ꓾ ꓥꓪ ꓐꓯ ꓟ ꓔꓯ ꓙꓱ ꓡꓯ ꓕꓱ ꓡꓱ ꓐꓰ ꓐꓯ ꓢꓲ ꓗꓸ ꓠꓯꓸ ꓢꓲ ꓗꓪ ꓖꓼ ꓢꓴ ꓔꓯ ꓙꓱ ꓣꓴˍ ꓡꓳ꓿ ꓖꓳ ꓡꓱ ꓥ ꓟꓲ ꓠꓬꓲꓸ ꓠꓬꓲ ꓟ-ꓕꓲ-ꓕꓳ 17 ꓕꓱ 22 ꓝꓲꓸ꓾ 27 ꓝꓲꓸ ꓗꓪ ꓣꓳ ꓐ ꓙꓽˍ ꓟ ꓠꓬ ꓢꓲ ꓒꓽ ꓬꓰ-ꓢꓴ ꓠꓬ ꓬꓲ ꓝꓲ ꓓꓴ ꓐꓴ ꓔꓯ ꓕꓱ ꓡꓱ ꓐꓯ ꓖꓶˍ ꓡꓳ꓿ ꓡ ꓞꓳ ꓮ ꓐꓲ ꓠꓬ ꓣꓳ ꓪꓽ ꓙꓳ ꓢꓴ ꓡꓯꓼ ꓒꓯꓹ ꓗꓪ ꓐꓰ ꓫꓵꓻ ꓥꓳ꓿ ꓥꓪ ꓔꓯ ꓬꓲ ꓪꓽ ꓐꓰ ꓓꓶꓽ ꓡ ꓥꓳ꓾ ꓔꓲꓸ ꓡ ꓥꓳ꓾ ꓤꓻ ꓠꓬꓲ꓾ ꓤꓲ ꓠꓬꓲ꓾ ꓔꓲꓸ ꓠꓬꓲ ꓬꓰ ꓥꓳ꓿ ꓡꓳꓹ ꓬꓰ ꓟ ꓗꓪ ꓥꓪ ꓔꓯ ꓬꓲ ꓪꓽ ꓫꓵꓽ ꓗꓷ ꓥꓳ꓿ ꓖꓳ ꓡꓱ ꓥ ꓟꓲ ꓢ ꓠꓬꓲ ꓠꓬ ꓝꓮꓲ ꓫꓬꓼ ꓡ ꓥꓳ ꓐꓰ ꓐꓯ ꓢꓲ ꓬꓲ ꓝꓲ ꓓꓴ ꓐꓴ ꓔꓯ ꓫꓵꓽ ꓫꓬꓼ ꓡꓰ ꓐꓯ ꓖꓶˍ ꓡꓳ꓿ ꓬꓲ ꓗꓸ ꓠꓯꓸ ꓖꓼ ꓢꓴ꓾ ꓬꓲ ꓚꓳ ꓒꓯꓹ ꓬꓰ ꓢꓴ ꓮ ꓡꓲ ꓐꓰ ꓓꓵꓽ ꓙꓽ ꓡ꓾ ꓮ ꓡꓲ ꓐꓰ ꓠꓲꓹ ꓟ ꓢꓸ ꓡ꓿ ꓣꓳ ꓟꓸ ꓒ ꓮꓸ ꓫꓵˍ ꓟꓲ ꓐꓴ ꓡ ꓢꓴ ꓣꓳ ꓪꓴ-ꓢ ꓥ ꓟ꓾ ꓣꓳ ꓟꓸ ꓒ ꓥ ꓟ꓾ ꓣꓳ ꓢꓲ ꓒ ꓥ ꓟ꓾ ꓣꓳ ꓔꓯ ꓟꓸ ꓖꓶ ꓑꓱꓺ ꓖꓶ ꓢꓴ ꓥ ꓟ꓾ ꓣꓳ ꓢꓲ ꓒ ꓬꓰ-ꓢꓴ ꓠꓬ ꓬꓲ ꓕꓱ ꓡꓱ ꓐꓯ ꓠꓬ ꓬꓲ ꓗꓸ ꓠꓯꓸ ꓢꓲ ꓖꓼ ꓢꓴ ꓬꓲ ꓝꓲ ꓓꓴ ꓐꓴ ꓠꓬ ꓮ ꓡꓲ ꓓꓵꓽ ꓙꓽ ꓥꓳ ꓪ꓿ ꓖꓳ ꓡꓱ ꓥ ꓟꓲ ꓮ ꓡꓲ ꓬꓰ ꓐ ꓡ ꓡ꓿ ꓕꓱ ꓟ ꓠꓬ ꓪꓴ-ꓢ ꓠꓲꓹ ꓡꓶꓽ ꓥ ꓡꓳ꓾ ꓪꓴ-ꓢ ꓚꓱꓹ ꓥ ꓡꓳ꓿ ꓣꓳ ꓢꓲ ꓒ ꓬꓰ-ꓢꓴ ꓗꓸ ꓠꓯꓸ ꓖꓼ ꓢꓴ ꓥ ꓟꓲ ꓕꓱ ꓡꓱ ꓐꓰ ꓔꓳ ꓙꓳ ꓪ ꓥꓳ꓿ ꓬꓲ ꓟꓶꓽ ꓗꓪ ꓠꓬ ꓙꓳ ꓢ ꓟ ꓗꓹ ꓞꓲꓽ ꓟ ꓡꓰ ꓖꓶ ꓡ ꓥꓳ ꓐꓰ ꓪꓴ-ꓢ ꓡꓰ ꓣꓳ ꓔꓯ ꓠꓬꓲꓸ ꓠꓬꓲ ꓐꓯ ꓖꓶ ꓡ ꓟ ꓥ ꓡꓳ꓿ ꓮꓽ ꓙꓵ ꓠꓬ ꓠꓱ ꓠꓲꓹ ꓗꓪ ꓐꓰ ꓒꓬꓱꓼ ꓡ ꓡꓳ꓿ ꓢꓲ ꓒ ꓬꓰ-ꓢꓴ ꓠꓬ ꓞꓳ ꓤ ꓔꓯ ꓠꓲꓹ ꓠꓵ ꓟ ꓑꓶꓸ ꓓꓴ ꓬꓲ ꓠꓬ ꓬꓲ ꓫꓬꓼ ꓟꓬ ꓔꓯ ꓞꓳ ꓤ ꓮꓽ ꓙꓵ ꓐꓱ ꓶ ꓧꓳꓸ ꓗꓷꓳ꓿ ꓬꓲ ꓫꓬꓼ ꓟꓬ ꓔꓯ ꓞꓳ ꓤ ꓮꓽ ꓙꓵ ꓔꓯ ꓖꓶ ꓗꓷꓳ꓿ ꓕꓱ ꓟ ꓠꓬ ꓮꓽ ꓙꓵ ꓠꓬ ꓬꓲ ꓠꓱ ꓠꓲꓹ ꓗꓪ ꓐꓰ ꓥ ꓡꓳ꓿ ꓞꓳ ꓤ ꓔꓯ ꓠꓲꓹ ꓠꓵ ꓟ ꓑꓶꓸ ꓓꓴ ꓬꓲ ꓠꓬ ꓞꓳ ꓤ ꓔꓯ ꓚꓬꓴ ꓠꓹ ꓟ꓾ ꓢꓴ ꓡꓰ ꓜꓲꓽ ꓜꓲꓽ ꓑꓰꓹ ꓑꓰꓹ ꓬꓰˍ ꓟ꓾ ꓢꓴ ꓡꓰ ꓔꓲꓸ ꓡ ꓟ꓾ ꓢꓴ ꓡꓰ ꓓꓶꓽ ꓡ ꓟ꓾ ꓢꓴ ꓡꓰ ꓧꓪꓸ ꓜꓽ ꓡ ꓟ꓾ ꓢꓴ ꓡꓰ ꓫꓵꓼ ꓡ ꓟ ꓔꓯ ꓬꓲ ꓠꓬ ꓗꓹ ꓞꓲꓼ ꓞꓲꓼ ꓡꓰ ꓘꓳ ꓣꓴˍ ꓡꓳ꓿ ꓕꓱ ꓟ ꓠꓬ ꓣꓳ ꓔꓯ ꓠꓲꓹ ꓠꓵ ꓟ ꓥ ꓡꓳ꓿ ꓣꓳ ꓔꓯ ꓠꓲꓹ ꓠꓵ ꓟ ꓑꓶꓸ ꓓꓴ ꓬꓲ ꓠꓬ ꓡꓯꓼ ꓐꓳ ꓔꓶꓸ ꓓꓴ ꓕꓯꓽ ꓢꓲ ꓗꓪ ꓫꓵꓽ ꓧꓳꓸ ꓢꓲ ꓠꓬꓲ ꓣꓳ ꓐꓱ ꓶ ꓫꓵꓽ ꓙ ꓗꓷꓳ꓿ ꓣꓳ ꓟꓲ ꓠꓯ ꓕꓱ ꓟ ꓗꓪ ꓞꓳ ꓫꓱꓽ ꓔꓬ ꓕꓯ ꓣꓳ ꓠꓬ ꓢꓲ ꓒꓽ ꓬꓰ-ꓢꓴ ꓔꓯ ꓚꓱ ꓚꓱ ꓙꓲˍ ꓡ ꓐꓯ ꓟ ꓧꓶꓸ ꓕꓯ ꓓꓵꓽ ꓙꓽ ꓠ ꓔ ꓡꓳ꓿ ꓢꓲ ꓒꓽ ꓬꓰ-ꓢꓴ ꓔꓯ ꓙꓲˍ ꓕꓯ ꓢꓲ ꓒꓽ ꓬꓰ-ꓢꓴ ꓗꓸ ꓠꓯꓸ ꓞꓳꓹ ꓕꓯ ꓢꓲ ꓒꓽ ꓬꓰ-ꓢꓴ ꓚꓱꓹ ꓔꓯ ꓣꓳ ꓚ ꓠ ꓗꓹ ꓡꓳ꓿ ꓢꓲ ꓒꓽ ꓬꓰ-ꓢꓴ ꓬꓲ ꓣꓳ ꓔꓯ ꓠꓲꓹ ꓠꓵ ꓟ ꓡꓰ ꓐꓰ ꓣꓳ ꓥ ꓟꓲ ꓬꓲ ꓔꓯ ꓠꓲꓹ ꓠꓵ ꓢꓲ ꓠꓬꓲ ꓣꓳ ꓚꓳ ꓡꓳ ꓚꓳ ꓫꓱ ꓐꓴ ꓣꓳ ꓒ ꓕꓲ ꓗꓪ ꓔꓬ ꓟ ꓞꓳ ꓤ ꓐꓴ ꓢꓯꓸ ꓢꓸ ꓢꓴ ꓟꓶ ꓢꓴ ꓐꓰ ꓣꓱꓽ ꓞꓹ ꓢꓴ ꓔꓯ ꓣꓳ ꓟꓽ ꓡꓳ ꓒꓰꓹ ꓒꓰꓹ ꓐꓰ ꓬꓲ ꓔꓯ ꓣꓳ ꓮ ꓡꓲ ꓐꓰ ꓠꓲꓹ ꓠꓵ ꓡ꓿ ꓕꓱ ꓟ ꓠꓬ ꓢꓸ ꓡꓳ꓿ ꓕꓱ ꓟ ꓠꓬ ꓞꓳ ꓤ ꓥ ꓕ ꓑꓳꓸ ꓬꓲꓼ ꓟꓽ ꓐ ꓡ꓿ ꓖꓳ ꓡꓱ ꓥ ꓟꓲ ꓣꓳ ꓠꓬ ꓢꓲ ꓒꓽ ꓬꓰ-ꓢꓴ ꓔꓯ ꓙꓲˍ ꓟ ꓑꓶꓸ ꓓꓴ ꓢꓲ ꓒꓽ ꓬꓰ-ꓢꓴ ꓡꓰ ꓐꓯ ꓔ ꓟ꓾ ꓢꓲ ꓒꓽ ꓬꓰ-ꓢꓴ ꓡꓰ ꓙ ꓖꓴ ꓫꓴꓽ ꓗꓴꓸ ꓙꓰ ꓟ꓾ ꓢꓲ ꓒꓽ ꓬꓰ-ꓢꓴ ꓡꓰ ꓟꓸ ꓖꓶ ꓡꓰ ꓟ ꓙ ꓖꓴ ꓔꓯ ꓣꓳ ꓙꓰ ꓠꓹ ꓟ ꓬꓲ ꓡꓰ ꓣꓳ ꓔꓯ ꓠꓲꓸ ꓠꓬꓲ ꓐꓯ ꓖꓶ ꓡ ꓟ ꓥ ꓡꓳ꓿ ꓬꓲ ꓡꓰ ꓐꓯ ꓟ ꓡꓰ ꓐꓰ ꓥꓪ ꓗꓸ ꓠꓯꓸ ꓖꓼ ꓢꓴ ꓠꓬ ꓚꓲ ꓛꓬ ꓡꓯꓼ ꓐꓳ ꓔꓶꓸ ꓔꓶ ꓑꓱꓸ ꓢꓲ ꓟꓽ ꓥ ꓐꓯ ꓠꓬ ꓥꓪ ꓗꓸ ꓠꓯꓸ ꓖꓼ ꓢꓴ ꓟꓽ ꓒꓬꓱꓼ ꓡ ꓐꓰ ꓐꓯ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓙꓲ ꓖꓴ ꓡ ꓖꓴ ꓮ ꓡꓲ ꓗꓪ ꓥ ꓟꓲ ꓢꓲ ꓒꓽ ꓬꓰ ꓢꓴ ꓐꓯˍ ꓟ ꓡꓰ ꓐꓰ ꓚꓲ ꓛꓬ ꓡꓯꓼ ꓐꓳ ꓔꓶꓸ ꓔꓶꓸ ꓔꓯ ꓑꓱꓸ ꓢꓲ ꓠꓬꓲ ꓕꓱ ꓡꓱ ꓙꓬ ꓕꓯ ꓠꓬ ꓣꓳ ꓠꓬ ꓕꓲ ꓞꓲꓼ ꓕꓲ ꓑ ꓫꓬꓼ ꓟꓬ ꓟꓶˍ ꓥꓳ꓿ ꓢꓲ ꓒꓽ ꓬꓰ ꓢꓴ ꓔꓯ ꓙꓵꓻˍ ꓟ ꓗꓪ ꓐꓰ ꓬꓲ ꓠꓲꓹ ꓡꓶꓽ ꓞꓳ ꓟ ꓗꓪ ꓐꓰ ꓣꓳ ꓠꓬ ꓕꓲ ꓞꓲꓼ ꓕꓲ ꓑ ꓫꓬꓼ ꓟꓬ ꓟꓶˍ ꓥꓳ ꓐꓰ ꓠꓬꓲꓸ ꓠꓬꓲ ꓣꓳ ꓔꓯ ꓢꓲ ꓛꓬ ꓕꓳ ꓗꓪ ꓐꓰ ꓣꓳ ꓔꓯ ꓐꓯ ꓖꓶ ꓡ ꓟ ꓥ ꓡꓳ꓿ ꓣꓳ ꓣꓱꓽ ꓞꓹ ꓟ ꓣꓳ ꓛꓲ ꓔꓯ ꓪꓴ-ꓢ ꓔꓯ ꓡꓯꓼ ꓫꓵ ꓓꓰꓽ ꓢꓲ ꓠꓬꓲ ꓞꓳ ꓙꓳ ꓙꓲ ꓡꓯ ꓐꓰ ꓮꓽ ꓙꓵ ꓢꓴ ꓔꓯ ꓬꓲꓼ ꓠꓬꓲꓸ ꓖꓶ ꓠꓲꓹ ꓫꓵ ꓡꓳ꓿ ꓮꓽ ꓙꓵ ꓢꓴ ꓔꓯ ꓢꓸ ꓟꓳ꓿